ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓶꓻ ꓙꓳ ꓫꓱꓽ ꓙꓳ ꓥꓳ꓿ ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓕꓲ ꓑ ꓢꓯꓼ ꓔꓬ꓿ Merry Christmas. ꓠꓬꓲ ꓟꓲ ꓮ ꓓꓲ ꓢꓲ ꓡꓲ ꓗꓹ ꓛꓲ ꓟ ꓢꓲ ꓒꓽ ꓬꓰ-ꓢꓴ ꓦꓵꓻ ꓡ ꓟ ꓦ ꓐ ꓕꓲ ꓕꓲ ꓟ ꓗꓪ ꓥ ꓟꓲ ꓮ ꓓꓲ ꓕꓱ ꓟ ꓪꓴ-ꓢ ꓐꓯ ꓘꓶ ꓗꓪ ꓐꓰ ꓝꓮꓲ ꓕꓲ ꓧꓪ ꓢꓯꓼ ꓜꓴ ꓢꓲ ꓠꓬꓲ ꓙ ꓡꓯꓽ ꓘꓳ ꓠꓹ ꓟ ꓐꓱ ꓶ ꓬꓲ ꓙꓵꓻ ꓘꓳ ꓣꓴ ꓟꓶ ꓟ ꓑꓳ ꓓꓴ ꓐꓹ ꓐ ꓪꓴ-ꓢ ꓡꓯ ꓮꓽ ꓘꓶꓸ ꓫꓸ ꓟꓳ꓿ ꓬꓲ ꓙꓵꓻ ꓕꓲ ꓟ ꓖꓶ ꓡ ꓢꓴ ꓟꓸ ꓒ ꓐꓴ ꓔꓯ ꓥ ꓟꓲ ꓮꓽ ꓘꓶꓸ ꓫꓸ ꓟꓳ ꓡꓳ꓿ ꓠꓬꓲ ꓟꓲ ꓮꓽ ꓙꓵ ꓢꓴ ꓐꓰ ꓕꓲ ꓠꓲꓹ ꓕꓲ ꓪꓽ ꓢꓯꓼ ꓜꓴ ꓡꓯꓽ ꓘꓳ ꓠꓹ ꓟ ꓐꓱ ꓶ ꓥꓪ ꓚꓲ ꓛꓬ ꓙꓽ ꓖꓶ ꓔ ꓟ ꓬꓲ ꓟꓸ ꓟꓲ ꓬꓲ ꓕꓲ ꓟꓴ ꓠꓬ ꓡꓯꓼ ꓫꓴ ꓥ ꓡꓳ꓿ ꓡꓯꓼ ꓫꓴ ꓐꓰ ꓐꓯ ꓖꓶ ꓕꓯ ꓠꓬ ꓕꓲ ꓗꓪ ꓠ ꓠꓹ ꓔꓯ ꓢꓴ ꓮꓽ ꓙꓵ ꓢꓴ ꓥ ꓟꓲ ꓡꓯꓼ ꓫꓴ ꓠꓬ ꓟꓽ ꓪ ꓟꓶ ꓠꓬꓲ ꓢꓴ ꓟꓽ ꓟꓶ ꓠꓬꓲ ꓢꓴ ꓟꓽ ꓙꓳ ꓐꓰ ꓥꓪ ꓚꓲ ꓛꓬ ꓦ ꓡꓱ ꓐꓳ ꓡꓳ꓿ ꓖꓳ ꓟ ꓡꓰ ꓐꓰ ꓟꓽ ꓖꓶ ꓠꓬꓲ ꓢꓴ ꓥ ꓟꓲ ꓟꓽ ꓙꓳ꓿ ꓮꓽ ꓟ ꓥ ꓟꓲ ꓡꓯꓼ ꓫꓴ ꓟꓲ ꓪ ꓠꓬꓲ ꓡꓯꓼ ꓫꓴ ꓟꓲ ꓖꓶ ꓠꓬꓲ ꓥꓳ ꓐꓰ ꓓꓵꓽ ꓙꓽ ꓡꓳ꓿ ꓣꓳ ꓮꓽ ꓘꓶꓸ ꓠꓲꓹ ꓠꓵ ꓢꓴ ꓔꓯ ꓡꓯꓼ ꓫꓴ ꓕꓲ ꓫꓵꓽ ꓫꓵꓽ ꓖꓶ ꓠꓹ ꓟ ꓐꓱ ꓶ ꓠꓬ ꓬꓲ ꓚꓵꓹ ꓕꓲ ꓟ ꓖꓶ ꓢꓲ ꓠꓬꓲ ꓙꓽ ꓖꓶ ꓠ ꓖꓶ ꓡꓳ꓿ ꓝꓮꓲ ꓠꓬ ꓣꓳ ꓖꓶ ꓟ ꓡꓯꓼ ꓫꓴ ꓕꓲ ꓟ ꓠꓬ ꓮꓸ ꓫꓵ ꓡꓯꓼ ꓫꓴ ꓥ꓾ ꓦꓲ ꓦꓬꓼ ꓠꓬꓲ ꓡꓯꓼ ꓫꓴ ꓥ ꓡ꓾ ꓥ ꓠꓬ ꓦꓲ ꓫꓵꓽ ꓓꓵꓽ ꓐꓽ ꓐꓱ ꓶ ꓖꓶ ꓟ ꓡꓯꓼ ꓫꓴ ꓥ ꓡ꓾ ꓥ ꓠꓬ ꓡꓯꓼ ꓒꓯꓹ ꓝꓸ ꓐꓽ ꓐꓱ ꓶ ꓖꓶ ꓟ ꓡꓯꓼ ꓫꓴ ꓥ ꓡ꓾ ꓝꓮꓲ ꓠꓬ ꓘꓵꓽ ꓢꓲ ꓟꓽ ꓡꓯꓼ ꓫꓴ ꓥ ꓡ꓾ ꓝꓮꓲ ꓠꓬ ꓣꓳ ꓖꓶ ꓟ ꓘꓳ ꓣꓴ ꓡꓯꓼ ꓫꓴ ꓘꓳ ꓣꓴ ꓟꓶ ꓠꓹ ꓢꓴ ꓠꓬ ꓞꓳ ꓪꓴꓽ ꓥ ꓡ꓾ ꓤ ꓠꓱ ꓤ ꓥ ꓡ꓾ ꓞꓳ ꓑ ꓤ ꓥ ꓡ꓾ ꓤ ꓟꓶ ꓤ ꓥ ꓡ꓾ ꓝꓮꓲ ꓠꓬ ꓣꓳ ꓡꓯꓼ ꓫꓴ ꓕꓱ ꓟ ꓐꓰ ꓗꓴꓸ ꓙꓲ ꓣꓳ ꓢꓲ ꓠꓬꓲ ꓒꓴ ꓮ ꓟꓬ ꓛꓲ ꓣꓱꓽ ꓠꓲꓹ ꓫꓵ ꓣꓳ ꓮ ꓟꓬ ꓛꓲ ꓣꓱꓽ ꓐ ꓡ ꓐꓯ ꓟ ꓕꓱ ꓟ ꓕꓯꓽ ꓢꓲ ꓗꓪ ꓡꓳꓸ ꓠꓬꓲ ꓢꓲ ꓠꓬꓲ ꓬꓲ ꓙꓵꓹ ꓕꓲ ꓟ ꓖꓶ ꓢꓲ ꓙꓲ ꓙꓲ ꓙꓳ ꓙꓳ ꓡꓰ ꓐꓰ ꓣꓳ ꓢꓪꓸ ꓠꓬꓲ ꓢꓲ ꓠꓬꓲ ꓙꓽ ꓖꓶ ꓢꓲ ꓠꓬꓲ ꓖꓶ ꓟ ꓡꓯꓼ ꓫꓴ ꓥ ꓕꓯꓽ ꓢꓲ ꓠꓬꓲ ꓡꓰ ꓘꓳ ꓣꓴ ꓟꓶ ꓢꓴ ꓐꓱ ꓶ ꓥ ꓟꓲ ꓙꓲ ꓖꓴ ꓙꓳ ꓟ ꓐꓰ ꓣꓱꓽ ꓬꓰ ꓟ ꓡꓯꓼ ꓫꓴ ꓕꓲ ꓫꓵꓽ ꓒꓲꓼ ꓡ ꓟ ꓔꓯ ꓣꓳ ꓢꓲ ꓡꓳ꓿ ꓕꓲ ꓗꓹ ꓕꓲ ꓪꓽ ꓣꓳ ꓮꓽ ꓘꓶꓸ ꓓꓵꓽ ꓤ ꓠꓬꓲ ꓦꓲ ꓠꓬꓲ ꓮꓽ ꓘꓶꓸ ꓢꓪꓸ ꓠꓬꓲ ꓢꓲ ꓠꓬꓲ ꓪꓴꓻ ꓔ ꓟ ꓡꓯꓼ ꓫꓴ ꓥ ꓟꓲ ꓘꓳ ꓣꓴ ꓟꓶ ꓢꓴ ꓐꓱ ꓶ ꓣꓱꓽ ꓟꓽ ꓬꓯꓼ ꓥ ꓠꓬ ꓣꓱꓽ ꓟꓽ ꓧꓳꓹ ꓐꓰ ꓗꓷ ꓡꓰ ꓗꓴꓸ ꓢꓰꓼ ꓟ ꓥ ꓟ ꓔꓯ ꓡꓳꓸ ꓟꓳˍ ꓡꓳ꓿ ꓙꓲ ꓖꓴ ꓟꓽ ꓙꓳ ꓐꓰ ꓗꓷ ꓡꓰ ꓗꓴꓸ ꓢꓰꓼ ꓟ ꓔꓯ ꓣꓳ ꓡꓳꓸ ꓟꓳˍ ꓡꓳ꓿ ꓗꓳꓸ ꓡ ꓟ ꓮꓽ ꓟꓬꓹ ꓘꓳꓼ ꓕꓯ ꓥꓪ ꓟꓲꓽ ꓬꓰ ꓔꓬ ꓟ ꓟꓲꓽ ꓐꓬꓱꓼ ꓘꓶꓽ ꓗꓪ ꓐꓰ ꓠꓬꓲ ꓕꓲ ꓗꓳ ꓟ ꓠꓲ ꓪ ꓟꓲꓽ ꓬꓰ ꓔꓬ ꓢꓴ ꓟꓸ ꓒ ꓟꓸ ꓟ ꓐꓴ ꓟꓲꓽ ꓬꓰ ꓔꓬ ꓟ ꓬꓲ ꓘꓳꓼ ꓮꓽ ꓟꓬꓹ ꓙꓳ ꓡ ꓢꓴ ꓟꓸ ꓒ ꓟꓸ ꓟ ꓐꓴ ꓔꓯ ꓡꓯꓼ ꓫꓴ ꓖꓶˍ ꓟ ꓕꓲ ꓘꓳꓼ ꓙꓳˍ꓿ ꓕꓲ ꓐꓰ ꓘꓵꓽ ꓢꓲ ꓟꓽ ꓦꓬꓼ ꓠꓬꓲ ꓪ ꓥꓳ꓿ ꓖꓳ ꓕꓯ ꓥꓪ ꓡꓯꓸ ꓫꓵꓽ ꓖꓶ ꓡ ꓐꓯ ꓕꓯ ꓠꓬ ꓫꓵꓻ ꓐꓰ ꓢꓰꓽ ꓐꓰ ꓑꓳꓸ ꓡ ꓔ ꓔ ꓟ ꓢꓰꓽ ꓡꓯꓸ ꓢꓴ ꓡꓯꓼ ꓫꓴ ꓕꓲ ꓟ ꓖꓶ ꓡ꓿ ꓡꓯꓼ ꓫꓴ ꓖꓳ ꓟ ꓠꓬ ꓒꓵꓽ ꓟꓬ ꓘꓶꓸ ꓒꓵꓽ ꓐꓲ ꓟꓬ ꓘꓶꓸ ꓐꓲ ꓦꓲ ꓠꓬꓲ ꓥꓪ ꓚꓲ ꓛꓬ ꓕꓲ ꓒꓳꓹ ꓗꓪ ꓐꓰ ꓥꓳ ꓐꓯ ꓠꓬ ꓪꓴꓻ ꓠꓹ ꓟ ꓟꓬ ꓕꓲ ꓟꓲ ꓟꓽ ꓓꓵꓽ ꓙꓽ ꓠꓬꓲ ꓟ ꓡꓯꓼ ꓫꓴ ꓕꓲ ꓫꓵꓽ ꓥ꓿ ꓖꓳ ꓡꓱ ꓥ ꓟꓲ ꓡꓯꓼ ꓫꓴ ꓖꓳ ꓟ ꓠꓬ ꓥꓪ ꓘꓳ ꓣꓴ ꓟꓶ ꓗꓷ ꓦꓲ ꓠꓬꓲ ꓓꓱꓼ ꓠꓬꓲ ꓕꓯ ꓫꓵꓽ ꓥ ꓐꓰ ꓠꓬ ꓡꓯꓼ ꓫꓴ ꓟ ꓠꓬ ꓥꓪ ꓡꓯꓼ ꓠꓬꓲ ꓥꓪ ꓓꓱꓼ ꓠꓲꓹ ꓫꓵ ꓟ ꓡꓯꓼ ꓠꓬꓲ ꓪ ꓓꓱꓼ ꓟꓽ ꓧꓳ ꓐꓰ ꓗꓷ ꓡꓰ꓿ ꓡꓯꓼ ꓠꓬꓲ ꓗꓷ ꓔꓶ ꓪ ꓡꓰ ꓓꓱꓼ ꓓꓰꓽ ꓟ ꓑꓴꓸ ꓓꓴ ꓡꓯꓼ ꓠꓬꓲ ꓗꓷ ꓠꓬ ꓡꓯꓼ ꓠꓬꓲ ꓗꓷ ꓔꓶ ꓪ ꓟꓲ ꓟꓽ ꓓꓱꓼ ꓠꓲꓹ ꓫꓵ ꓟ ꓑꓴꓸ ꓓꓴ ꓮꓽ ꓘꓶꓸ ꓐꓲ ꓥ ꓟꓲ ꓮꓽ ꓘꓶꓸ ꓒꓵꓽ ꓥ ꓟꓲ ꓡꓯꓼ ꓫꓴ ꓖꓳ ꓟ ꓔꓯ ꓥꓪ ꓐꓱ ꓣꓱꓽ ꓟꓽ ꓬꓯꓼ ꓥꓪ ꓐꓱ ꓟꓽ ꓧꓳ ꓗꓷ ꓡꓰ ꓟ ꓑꓴꓸ ꓓꓴ ꓥꓪ ꓠꓬꓲ ꓟ ꓔꓯ ꓖꓶ ꓠ ꓗꓷꓳ꓿ ꓐꓯ ꓠꓲꓹ ꓫꓵ ꓟ ꓠꓬ ꓫꓵꓽ ꓥ ꓐꓯ ꓠꓬ ꓖꓶ ꓢꓴ ꓡꓰ ꓮꓽ ꓘꓶꓸ ꓠꓬꓲ ꓠꓲꓹ ꓜꓳ ꓜꓳ ꓡꓰ ꓬꓲ ꓒꓵꓽ ꓮꓽ ꓟꓬꓹ ꓐꓶ ꓢꓲ ꓠꓬꓲ ꓮꓽ ꓘꓶꓸ ꓢꓪꓸ ꓠꓬꓲ ꓢꓲ ꓠꓬꓲ ꓙꓽ ꓖꓶ ꓢꓲ ꓠꓬꓲ ꓖꓶ ꓡ ꓟ ꓡꓯꓼ ꓫꓴ ꓥ ꓟꓲ ꓣꓳ ꓞꓳ ꓤ ꓠꓬ ꓟꓽ ꓐꓲ ꓜꓲꓼ ꓟ ꓢꓲ ꓖꓴ ꓟꓽ ꓘꓴ ꓟ ꓥ ꓟꓽ ꓑꓴꓸ ꓓꓴ ꓞꓳ ꓤ ꓡꓰ ꓖꓶ ꓟ ꓡꓯꓼ ꓫꓴ ꓠꓬ ꓟꓽ ꓐꓲ ꓜꓲꓼ ꓟ ꓟꓽ ꓧꓳ ꓟ ꓗꓷ ꓡꓰ ꓗꓪ ꓡꓳ ꓐꓯ ꓟ ꓔꓯ ꓥꓪ ꓐꓯ ꓠꓲꓹ ꓫꓵ ꓟ ꓥ ꓡꓳ꓿ ꓖꓳ ꓡꓱ ꓥ ꓟꓲ ꓠꓬꓲꓸ ꓟꓲ ꓣꓳ ꓦ ꓡꓱ ꓓꓰ ꓟ ꓪꓴ-ꓢ ꓡꓰ ꓖꓶ ꓡ ꓟ ꓡꓯꓼ ꓫꓴ ꓣꓳ ꓕꓲ ꓣꓳ ꓡꓰ ꓕꓲ ꓣꓳ ꓔꓯ ꓪꓴ-ꓢ ꓡꓰ ꓖꓶ ꓡ ꓟ ꓡꓯꓼ ꓫꓴ ꓖꓳ ꓠꓬ ꓐꓲ ꓜꓲꓼ ꓟ ꓡꓯꓼ ꓫꓴ ꓖꓳ ꓥ ꓡꓳ ꓐꓯ ꓟ ꓔꓯ ꓢꓲ ꓫꓬ ꓕꓳ ꓗꓪ ꓣꓳ ꓡꓳꓸ ꓟ ꓡꓳ꓿ ꓬ-ꓗꓴ ꓕꓳ 1 ꓕꓱ 17 ꓝꓲ ꓔꓯ ꓥꓪ ꓠꓲꓹ ꓫꓵ ꓡꓳ꓿ ꓬ-ꓗꓴ ꓕꓳ 1 ꓕꓱ 17 ꓝꓲ ꓙꓲˍ ꓟ ꓡꓯꓼ ꓫꓴ ꓥ ꓕ ꓑꓳꓸ ꓐꓰ ꓜꓳꓽ ꓓꓰˍ ꓟ ꓡꓯꓼ ꓫꓴ ꓥ ꓕ ꓑꓳꓸ ꓠꓬ ꓕꓯꓽ ꓢꓲ ꓗꓪ ꓐꓰ ꓡꓻ ꓟ ꓥ ꓢꓲ ꓠꓬꓲ ꓟꓳꓻ ꓓꓴ ꓮꓽ ꓙꓵ ꓟ ꓬꓲ ꓐꓹ ꓐ ꓔꓯ ꓐꓰ ꓬꓯꓼ ꓡ ꓟ ꓥ ꓡꓳ꓿ ꓬꓲ ꓔꓯ ꓠꓬ ꓑꓶꓸ ꓡꓰˍ ꓟ ꓟꓽ ꓙꓳ꓾ ꓒꓳꓹ ꓞ ꓡꓰˍ ꓟ ꓶꓻ ꓥꓳꓽ ꓟꓲ ꓟꓽ ꓙꓳ꓿ ꓟꓸ ꓟꓲ ꓞꓲ ꓕꓲ ꓟ ꓗꓪ ꓫꓵꓽ ꓐꓯ ꓔ ꓐꓯ ꓕꓯ ꓠꓬ ꓙꓲˍ ꓟ ꓐꓰ ꓜꓳꓽ ꓓꓰˍ ꓟ ꓡꓯꓼ ꓫꓴ ꓮꓽ ꓙꓵ ꓠꓬ ꓕꓯꓽ ꓢꓲ ꓗꓪ ꓐꓰ ꓡꓻ ꓟ ꓥ ꓡꓳ꓿ ꓠꓬꓲ ꓟꓳꓻ ꓓꓴ ꓮꓽ ꓙꓵ ꓟ ꓬꓲ ꓐꓹ ꓐ ꓑꓶꓸ ꓡꓰˍ ꓟ ꓟꓽ ꓙꓳ ꓢꓴ꓾ ꓒꓳꓹ ꓞ ꓡꓰˍ ꓟ ꓟꓽ ꓙꓳ ꓢꓴ꓾ ꓐꓯ ꓠꓲꓹ ꓫꓵ ꓟ ꓠꓬ ꓟꓽ ꓔꓲ ꓢꓲꓽ ꓟ ꓟꓽ ꓙꓳ ꓟ ꓫꓬ ꓫꓬ ꓡꓯ ꓡꓯ ꓡꓰ ꓟ ꓪꓴ-ꓢ ꓠꓬꓲ ꓟꓳꓻ ꓓꓴ ꓬꓲ ꓢꓲ ꓒꓽ ꓪꓴ-ꓢ ꓗꓪ ꓐꓰ ꓡꓻ ꓟ ꓡꓯꓼ ꓫꓴ ꓥ ꓡꓳ ꓐꓯ ꓟ ꓔꓯ ꓐꓯ ꓔ ꓟ ꓥ ꓡꓳ꓿ ꓣꓳ ꓟꓲ ꓠꓯ ꓞꓳ ꓤ ꓐꓴ ꓔꓯ ꓪꓴ-ꓢ ꓡꓰ ꓖꓶ ꓔ ꓟ ꓡꓯꓼ ꓫꓴ ꓠꓬ ꓟꓬ ꓫꓵ ꓙꓳ꓿ ꓣꓳ ꓦꓵꓻ ꓡ ꓕꓲ ꓠꓬꓲ ꓗꓪ ꓡꓰ ꓖꓶ ꓔ ꓟ ꓡꓯꓼ ꓫꓴ ꓥ ꓟꓬ ꓟꓬ ꓙꓳ ꓟ ꓡꓰ ꓐꓰ ꓣꓳ ꓢꓲ ꓒꓽ ꓬꓰ-ꓢꓴ ꓔꓯ ꓦ ꓡꓱ ꓗꓷ ꓗꓸ ꓠꓯ ꓙꓲ ꓗꓷ ꓗꓸ ꓠꓯ ꓙꓲ-ꓢꓴ ꓢꓲ ꓤ ꓐꓴ ꓔꓯ ꓖꓶ ꓔ ꓟ ꓦ ꓡꓯꓼ ꓫꓴ ꓐꓴ ꓥ ꓟꓲ ꓕꓲ ꓣꓳ ꓐꓰ ꓕꓲ ꓣꓳ ꓔꓯ ꓖꓶ ꓔ ꓟ ꓡꓯꓼ ꓫꓴ ꓟꓽ ꓫꓱꓸ ꓡꓯꓽ ꓘꓳ ꓟ ꓟꓬ ꓙꓳ ꓟ ꓔꓯ ꓣꓳ ꓡꓳ ꓟ ꓡꓳ꓿ ꓡꓯꓼ ꓫꓴ ꓐꓴ ꓟ ꓮꓽ ꓙꓵ ꓠꓬ ꓟꓽ ꓫꓱꓸ ꓡꓯꓽ ꓘꓳ ꓥ ꓟꓲ ꓬꓲ ꓣꓱꓽ ꓬꓯꓼ ꓐꓴ ꓟꓽ ꓫꓱꓸ ꓡꓯꓽ ꓘꓳ ꓥ ꓟꓲ ꓮꓽ ꓙꓵ ꓠꓬ ꓙꓲˍ ꓟ ꓐꓰ ꓐꓲ ꓜꓲꓼˍ ꓟ ꓣꓳ ꓘꓳ ꓣꓴ ꓢꓴ ꓐꓱ ꓐꓲ ꓜꓲꓼˍ ꓟ ꓞꓹ ꓡꓰ ꓓꓴ ꓟꓽ ꓙꓳ ꓟ ꓡꓯꓼ ꓫꓴ ꓐꓴ ꓥ ꓖꓴˍ ꓡꓳ ꓐꓯˍ ꓟ ꓔꓯ ꓢꓲꓽ ꓫꓬ ꓕꓳ ꓗꓪ ꓐꓰ ꓣꓳ ꓢꓳ ꓥ ꓡꓳ꓿ ꓙꓲˍ ꓟ ꓡꓯꓼ ꓫꓴ ꓖꓳ ꓟꓬ ꓟ ꓔꓯ ꓠꓬꓲ ꓣꓳ ꓒꓵꓽ ꓒꓵꓽ ꓡꓰ ꓐꓰ ꓣꓱꓽ ꓐꓳ ꓕꓯ ꓠꓬ ꓬꓲ ꓐꓶ ꓥ ꓟꓲ ꓮꓽ ꓟꓬꓹ ꓙꓳˍ ꓡꓳ ꓐꓯˍ ꓟ ꓔꓯ ꓥ ꓟꓲ ꓢꓲꓽ ꓫꓬ ꓕꓳ ꓗꓪ ꓣꓳ ꓔꓯ ꓟꓸ ꓖꓶ ꓔ ꓡꓳ꓿ ꓖꓳ ꓟ ꓐꓳ ꓔꓯ ꓬꓲ ꓪꓴꓸ ꓕꓲ ꓘꓶꓽ ꓢꓯꓼ ꓣꓴ ꓠꓲꓹ ꓫꓵˍ ꓟ ꓠꓬ ꓪꓴ-ꓢ ꓡꓰ ꓖꓶ ꓡ ꓟ ꓡꓯꓼ ꓫꓴ ꓠꓬ ꓐꓲ ꓜꓲꓼˍ ꓡꓳ꓿ ꓐꓲ ꓜꓲꓼˍ ꓟ ꓥ ꓟ ꓐꓳ ꓓꓴ ꓣꓱꓽ ꓟꓽ ꓬꓯꓼ ꓟꓽ ꓗꓷ ꓡꓰ ꓣꓱꓽ ꓟꓽ ꓧꓳꓹ ꓟꓽ ꓗꓷ ꓡꓰ ꓕꓲ ꓫꓵꓽ ꓫꓵꓽ ꓞꓹ ꓡꓳ ꓐꓰ ꓐꓯ ꓓꓴ ꓟꓽ ꓙꓳ ꓟ ꓡꓯꓼ ꓫꓴ ꓥ ꓟ ꓔꓯ ꓣꓳ ꓢꓯꓼ ꓣꓴ ꓠꓲꓹ ꓫꓵˍ ꓟ ꓥ ꓡꓳ꓿ ꓪꓴ-ꓢ ꓡꓰ ꓣꓳ ꓔꓯ ꓖꓶ ꓡ ꓟ ꓡꓯꓼ ꓫꓴ ꓮꓽ ꓟꓬꓹ ꓟ ꓠꓯꓸꓼ ꓗꓪ ꓪꓻ ꓜꓲ ꓒꓵꓽˍ ꓟ ꓮꓸ ꓓꓲꓽ ꓒꓵꓽ ꓡꓳꓹ ꓬꓰ ꓟ ꓠꓬ ꓣꓳ ꓔꓯ ꓖꓶ ꓡ ꓟ ꓬꓲ ꓤ ꓔꓲ ꓬꓰ-ꓢꓴ ꓙꓲ-ꓢꓴ ꓥ ꓡꓳ ꓐꓯˍ ꓟ ꓔꓯ ꓥ ꓟꓲ ꓢꓯꓼ ꓣꓴ ꓠꓲꓹ ꓫꓵˍ ꓡꓳ꓿ ꓣꓳ ꓔꓯ ꓪꓴ-ꓢ ꓡꓰ ꓖꓶ ꓡ ꓟ ꓡꓯꓼ ꓫꓴ ꓠꓬ ꓮ ꓘꓶꓸ ꓛꓲ ꓒꓵꓽˍ ꓥ ꓟꓲ ꓮ ꓘꓶꓸ ꓛꓲ ꓙꓲˍ ꓟ ꓡꓯꓼ ꓫꓴ ꓥ ꓐꓷˍ ꓥ ꓟꓲ ꓘꓳ ꓣꓴ ꓢꓴ ꓕꓲ ꓒꓳꓹ ꓗꓪ ꓐꓰ ꓟꓽ ꓘꓳ ꓣꓴ ꓕꓯ ꓠꓬ ꓟꓽ ꓟꓶ ꓐꓯˍ ꓟ ꓔꓯ ꓥ ꓟꓲ ꓣꓳ ꓢꓳ ꓣꓴ ꓪˍ ꓡꓳ꓿ ꓘꓳ ꓣꓴ ꓗꓷ ꓗꓸ ꓠꓯꓸ ꓥ ꓟꓲ ꓘꓳ ꓣꓴ ꓗꓷ ꓟ ꓡꓯꓼ ꓫꓴ ꓖꓳ ꓟ ꓔꓯ ꓣꓳ ꓒꓵꓽ ꓒꓵꓽ ꓡꓰ ꓒꓵꓽ ꓡꓰ ꓠ ꓛꓲ ꓣꓱꓽˍ ꓕꓯ ꓢꓲ ꓠꓬꓲ ꓡꓰ ꓡꓯꓼ ꓫꓴ ꓖꓳ ꓟ ꓐꓰ ꓕꓲ ꓪꓽ ꓔ ꓡ ꓟ ꓬꓲ ꓙꓲ ꓖꓴ ꓕꓲ ꓟ ꓔꓯ ꓣꓳ ꓒ ꓐꓲ ꓒ ꓡꓳ ꓘꓳ ꓣꓴ ꓟꓶˍ ꓡꓳ ꓐꓯˍ ꓟ ꓔꓯ ꓥ ꓟꓲ ꓣꓳ ꓡꓳꓸ ꓟꓳˍ ꓟ ꓥ ꓡꓳ꓿ ꓖꓳ ꓟ ꓐꓳ ꓓꓴ ꓠꓬꓲ ꓕꓳ ꓕꓲ ꓣꓳ ꓗꓪ ꓢꓯꓼ ꓣꓴ ꓠꓲꓹ ꓫꓵˍ ꓟ ꓠꓬ ꓡꓯꓼ ꓫꓴ ꓖꓳ ꓟ ꓔꓯ ꓘꓳ ꓣꓴ ꓢꓲ ꓠꓬꓲ ꓬꓲ ꓠꓯꓸꓼ ꓗꓪ ꓣꓳ ꓞꓳ ꓫꓱꓽˍ ꓐꓷ ꓕꓯ ꓠꓬ ꓬꓲ ꓐꓶ ꓮꓽ ꓟꓬꓹ ꓙꓳˍ ꓡꓳ ꓐꓯˍ ꓟ ꓔꓯ ꓠꓬꓲ ꓘꓶꓽ ꓕꓲ ꓘꓶꓽ ꓗꓪ ꓐꓰ ꓢꓯꓼ ꓣꓴ ꓠꓲꓹ ꓫꓵˍ ꓡꓳ꓿ ꓗꓳ ꓡ ꓟ ꓟꓬ ꓘꓳ ꓗꓪ ꓥꓪ ꓠꓬꓲ ꓟ ꓐꓰ ꓬꓲ ꓦꓲ ꓢꓲ ꓒ ꓡꓰ ꓥꓪ ꓔꓯ ꓡꓯꓸ ꓔꓳꓸ ꓕꓲ ꓟ ꓡꓯꓼ ꓫꓴ ꓖꓶ ꓡ ꓠꓬ ꓡꓯꓸ ꓔꓳꓸ ꓖꓳ ꓟ ꓠꓬ ꓥꓪ ꓐꓱ ꓮꓽ ꓘꓶꓸ ꓣꓱꓽ ꓬꓰˍ ꓟ ꓥ꓿ ꓮꓸ ꓫꓵ ꓐꓴ ꓓꓴ ꓥ ꓐꓯ ꓠꓬ ꓬꓲ ꓠꓬ ꓣꓳ ꓟꓲ ꓣꓳ ꓐꓽ ꓟꓲ ꓐꓽ ꓦꓲ ꓠꓬꓲ ꓡꓳ ꓟꓲ ꓡꓳ ꓟ ꓐꓴ ꓓꓴ ꓔꓯ ꓙꓰ ꓔꓯ ꓡ ꓥ ꓟꓬ ꓘꓶꓸ ꓬꓰ ꓙꓰ ꓝꓲ ꓠꓬ ꓥꓪ ꓟꓲ ꓐꓲ ꓘꓶ ꓣꓱꓽˍ ꓟ ꓟꓬ ꓐꓱ ꓟ ꓠꓬ ꓡꓯꓸ ꓔꓳꓸ ꓔꓯ ꓣꓱꓽ ꓢꓲ ꓠꓬꓲ ꓬꓰ ꓠ ꓗꓹ ꓟ ꓥ ꓟ ꓐꓴ ꓓꓴ ꓥꓪ ꓐꓱ ꓮꓽ ꓘꓶꓸ ꓙꓲ ꓖꓴ ꓙꓳ ꓡꓳ꓿ ꓮꓽ ꓘꓶꓸ ꓙꓲ ꓖꓴ ꓙꓳ ꓡꓰ ꓟ ꓐꓴ ꓓꓴ ꓥꓪ ꓠꓬ ꓢꓪꓸ ꓠꓬꓲ ꓗꓷ ꓕꓯ ꓠꓬ ꓡꓯꓸ ꓔꓳꓸ ꓖꓳ ꓟ ꓡꓯ ꓕꓲ ꓠꓬꓲ ꓟ ꓞꓲ ꓙꓲ ꓐꓰ ꓞꓲ ꓠꓬꓲ ꓙꓲ ꓪ ꓛꓲ ꓣꓱꓽ ꓗꓷ ꓐꓴ ꓡꓯꓸ ꓔꓳꓸ ꓖꓳ ꓟ ꓠꓬ ꓣꓱꓽ ꓢꓲ ꓠꓬꓲ ꓟꓲꓽ ꓬꓰ ꓟꓲꓽ ꓬꓰ ꓟ ꓗꓪ ꓐꓰ ꓪꓴ-ꓢ ꓡꓰ ꓣꓱꓽ ꓡ ꓫꓵꓸ ꓤ ꓟꓲ ꓖꓶ ꓡ꓿ ꓝꓲ ꓠꓬ ꓟꓲ ꓠꓯ ꓕꓲ ꓡꓳꓸ ꓡꓳꓸ ꓗꓪ ꓔꓬ ꓟ ꓡ ꓞꓳ ꓐꓴ ꓔꓯ ꓥ ꓟꓲ ꓲ-ꓟꓲ ꓗꓪ ꓐꓰ ꓙꓻ ꓡꓯꓽ ꓘꓳˍ ꓟ ꓮꓽ ꓟꓬꓹ ꓫꓵ ꓗꓪ ꓐꓰ ꓙꓻ ꓡꓯꓽ ꓘꓳˍ ꓟ ꓬꓲ ꓫꓵꓽ ꓬꓲ ꓙꓰ ꓗꓪ ꓐꓰ ꓥ ꓟꓲ ꓡꓯꓸ ꓔꓳꓸ ꓖꓳ ꓟ ꓗꓪ ꓐꓰ ꓥꓪ ꓣꓱꓽ ꓬꓰ ꓪ ꓡꓳ꓿ ꓝꓲ ꓠꓬ ꓢꓳ ꓠꓲꓹ ꓫꓵˍ ꓟ ꓢꓲ ꓠꓲ ꓣꓳ ꓩꓵꓽ ꓥ ꓮꓳ ꓡꓯꓸ ꓪꓰ ꓐꓰ ꓩꓵꓽ ꓢꓳ ꓪ ꓟ ꓬꓲ ꓫꓵꓽ ꓬꓲ ꓙꓰ ꓮꓽ ꓟꓬꓹ ꓥ ꓟꓲ ꓥꓪ ꓗꓪ ꓠꓬꓲ ꓢꓲ ꓠꓬꓲ ꓬꓲ ꓙꓲ ꓣꓴ ꓢꓲ ꓠꓬꓲ ꓢꓳ ꓣꓴ ꓟꓶ ꓡꓰꓳ꓿ ꓡꓯꓸ ꓔꓳꓸ ꓖꓳ ꓟ ꓔꓯ ꓣꓱꓽ ꓢꓲ ꓠꓬꓲ ꓥꓪ ꓒꓵꓽ ꓒꓵꓽ ꓡꓰ ꓘꓳ ꓣꓴ ꓗꓷ ꓟ ꓑꓶꓸ ꓓꓴ ꓬꓲ ꓙꓲ ꓖꓴ ꓮꓽ ꓟꓬꓹ ꓬꓲ ꓐꓶ ꓮꓽ ꓟꓬꓹ ꓔꓯ ꓥꓪ ꓘꓳ ꓣꓴ ꓟꓶ ꓡꓰꓳ꓿ ꓖꓳ ꓡꓱ ꓥ ꓟꓲ ꓡꓯꓸ ꓔꓳꓸ ꓖꓳ ꓟ ꓗꓪ ꓚꓬꓹ ꓟ ꓮꓽ ꓑꓲ ꓡꓲ ꓗꓷ ꓫꓵ ꓮꓽ ꓙꓵ ꓔꓯ ꓣꓱꓽ ꓟꓽ ꓗꓴꓸ ꓟ ꓑꓶꓸ ꓓꓴ ꓡꓯꓸ ꓔꓳꓸ ꓖꓳ ꓟ ꓐꓰ ꓕꓲ ꓪꓽ ꓡꓯꓼ ꓫꓴ ꓖꓳ ꓟ ꓐꓰ ꓕꓲ ꓪꓽ ꓚꓬꓹ ꓡ ꓟ ꓬꓲ ꓙꓲ ꓖꓴ ꓮꓽ ꓙꓵ ꓔꓯ ꓠꓬ ꓥꓪ ꓟꓽ ꓪ ꓡꓰ꓿ ꓖꓳ ꓡꓱ ꓥ ꓟꓲ ꓣꓱꓽ ꓗꓴˍ ꓟ ꓣꓱꓽ ꓞꓹ ꓟ ꓮꓽ ꓙꓵ ꓔꓯ ꓒꓵꓽ ꓒꓵꓽ ꓡꓰ ꓣꓱꓽ ꓟ ꓑꓳꓸ ꓓꓴ ꓙꓲ ꓖꓴ ꓮꓽ ꓟꓬꓹ ꓜꓳꓽ ꓡꓰ ꓟ ꓥ ꓡꓳ꓿ ꓟꓸ ꓟꓲ ꓝꓲ ꓕꓲ ꓢꓲ ꓥꓪ ꓵ ꓠꓲꓹ ꓫꓵˍ ꓡꓳ꓿ ꓬꓲ-ꓢ-ꓬ ꓕꓳ 6 ꓕꓱ ꓬꓲ-ꓢ-ꓬ ꓕꓳ 9 ꓕꓱ 6 ꓝꓲ ꓮꓽ ꓙꓵ ꓢꓴ ꓮꓽ ꓘꓶꓸ ꓢꓲ ꓟ ꓟꓸ ꓟꓲ ꓝꓲ ꓥꓳ꓿ ꓮ ꓡꓲꓳ ꓐꓯ ꓠꓬ ꓣꓳ ꓐꓱ ꓶ ꓤ ꓕꓲ ꓣꓳ ꓦꓵꓻ ꓔꓺꓳ꓿ ꓣꓳ ꓔꓯ ꓮ ꓐꓲ ꓕꓲ ꓣꓳ ꓖꓶ ꓡꓺꓳ꓿ ꓬꓲ ꓡꓯꓼ ꓒꓯꓹ ꓗꓪ ꓙꓵꓽ ꓪ ꓙꓳˍ ꓡꓳ꓿ ꓬꓲ ꓟꓬꓱ ꓠꓬ ꓓꓵꓽ ꓙꓽ ꓦꓴ ꓓꓴ ꓐꓰ ꓗꓪ ꓙꓱ ꓙ ꓒ꓾ ꓪꓽ ꓠꓬꓲˍ ꓟ ꓪꓴ-ꓢ꓾ ꓕꓲ ꓞꓲꓼ ꓕꓲ ꓑ ꓟ ꓐꓹ ꓐ꓾ ꓢꓲ ꓡꓲ ꓟ ꓖꓶ ꓢꓴ ꓢꓲ ꓒꓽ ꓐꓰ ꓟꓬꓱ ꓖꓶˍ ꓥꓳ꓿ ꓟꓸ ꓟꓲ ꓝꓲ ꓕꓲ ꓟ ꓗꓪ ꓣꓳ ꓡꓳꓸ ꓠꓬꓲ ꓗꓷ ꓕꓯ ꓠꓬ ꓮꓸ ꓫꓵ ꓐꓳ ꓔ ꓐꓯ ꓠꓬ ꓣꓳ ꓔꓯ ꓪꓴ-ꓢ ꓡꓰ ꓖꓶ ꓔ ꓟ ꓮꓸ ꓓꓲꓽ ꓒꓵꓽ ꓡꓳꓹ ꓬꓰˍ ꓟ ꓡꓯꓼ ꓫꓴ ꓬꓰ-ꓢꓴ ꓙꓲ-ꓢꓴ ꓠꓬ ꓓꓵꓽ ꓙꓽ ꓟꓶ ꓓꓴ ꓗꓪ ꓙꓱ ꓙ ꓒ ꓥ ꓡꓳ ꓐꓰ ꓐꓯ ꓔ ꓟ ꓔꓯ ꓡꓳꓸ ꓟ ꓡꓳ꓿ ꓓꓵꓽ ꓙꓽ ꓟꓶ ꓓꓴ ꓐꓰ ꓐꓯ ꓕꓯ ꓠꓬ ꓮ ꓕꓯ ꓕꓯ ꓒꓬꓱꓼ ꓔꓬ ꓟ ꓕꓯꓽ ꓢꓲ ꓗꓳꓸ ꓙꓰˍ ꓟ ꓑꓳꓸ ꓓꓴ꓾ ꓖꓳ ꓟ ꓕꓯꓽ ꓢꓲ ꓙꓽ ꓙꓰˍ ꓟ ꓑꓳꓸ ꓓꓴ꓾ ꓖꓳ ꓟ ꓕꓯꓽ ꓢꓲ ꓪ ꓜꓲ ꓙꓰˍ ꓟ ꓑꓳꓸ ꓓꓴ ꓓꓵꓽ ꓙꓽ ꓟꓶˍ ꓟ ꓗꓷ ꓡ ꓟ ꓓꓵꓽ ꓙꓽ ꓟꓶ ꓓꓴ ꓐꓰ ꓐꓯˍ ꓟ ꓔꓯ ꓣꓳ ꓢꓲˍ ꓟ ꓥꓳ꓿ ꓣꓳ ꓤꓲ ꓦꓬꓼ ꓠꓬꓲ ꓗꓪ ꓕꓲ ꓗ ꓕꓲ ꓪꓽ ꓚꓴꓽ ꓦꓲ ꓓꓰꓽ ꓠꓲꓹ ꓫꓵˍ ꓟ ꓥꓳ ꓙꓳ꓿ ꓣꓳ ꓮꓽ ꓘꓶꓸ ꓬꓰ ꓫꓸ ꓟ ꓫꓵꓽ ꓪꓴ ꓔꓳꓹ ꓜꓳꓽ ꓡ ꓟ ꓑꓳꓸ ꓓꓴ ꓒꓶꓻ ꓫꓬꓼ ꓗꓷ ꓟꓽ ꓐ ꓡ ꓗꓷ ꓡꓰˍ ꓕꓯ ꓞꓳ ꓤ ꓐꓴ ꓔꓯ ꓙꓰˍ ꓟ ꓕꓯꓽ ꓢꓲ ꓣꓳ ꓔꓯ ꓖꓶ ꓡ ꓟ ꓡꓯꓼ ꓫꓴ ꓥ ꓟ ꓬꓰ-ꓢꓴ ꓙꓲ-ꓢꓴ ꓔꓯ ꓙꓰ ꓢꓲ ꓠꓬꓲ ꓐꓯ ꓟꓸ ꓖꓶ ꓕꓯ ꓠꓬ ꓬꓲ ꓠꓬ ꓣꓳ ꓔꓯ ꓠ ꓠꓹ ꓖꓶ ꓐ ꓡ ꓢꓴ ꓓꓵꓽ ꓙꓽ ꓟꓶ ꓓꓴ ꓗꓪ ꓙꓱ ꓙ ꓒ ꓥ ꓡꓳ꓿ ꓬꓲ ꓠꓬ ꓣꓳ ꓔꓯ ꓚꓴꓽ ꓬꓲꓹ ꓖꓶ ꓐ ꓡ ꓢꓴ ꓟꓲ ꓥ ꓡꓳ꓿ ꓚꓱꓹ ꓟꓳꓸ ꓖꓶ ꓐ ꓡ ꓢꓴ ꓟꓲ ꓥ ꓡꓳ ꓐꓯ ꓟ ꓔꓯ ꓣꓳ ꓡꓳꓸ ꓟꓳꓻ ꓪ ꓔ ꓟ ꓥ ꓡꓳ꓿ ꓝꓮꓲ ꓕꓲ ꓘꓶꓽ ꓗꓪ ꓠꓬ ꓪꓽ ꓠꓬꓲˍ ꓟ ꓪꓴ-ꓢ ꓥ ꓡꓳ ꓐꓰ ꓟꓲ ꓐꓯ ꓔ ꓟ ꓔꓯ ꓡꓳꓸ ꓟ꓿ ꓣꓳ ꓔꓯ ꓙꓳˍ ꓟ ꓡꓯꓼ ꓫꓴ꓾ ꓣꓳ ꓘꓳ ꓣꓴ ꓟꓶ ꓗꓷ ꓟ ꓡꓯꓼ ꓫꓴ ꓠꓬ ꓪꓽ ꓠꓬꓲˍ ꓟ ꓪꓴ-ꓢ ꓥ ꓡꓳ꓿ ꓪꓽ ꓠꓬꓲˍ ꓡꓳ ꓐꓰ ꓐꓯ ꓕꓯ ꓠꓬ ꓞꓳ ꓤ ꓐꓴ ꓟꓽ ꓐ ꓡ ꓟ ꓔꓯ ꓐ ꓡ ꓝꓲ ꓢꓴ꓾ ꓞꓳ ꓤ ꓐꓴ ꓐꓱ ꓶ ꓒꓬꓱꓼ ꓡ ꓟꓽ ꓓ ꓟ ꓔꓯ ꓒꓬꓱꓼ ꓡ ꓝꓲ ꓢꓴ꓾ ꓪꓽ ꓠꓬꓲˍ ꓟ ꓥ ꓟ ꓔꓯ ꓣꓳ ꓡꓳꓸ ꓟ꓿ ꓠꓻ ꓓꓴ ꓒꓬꓽ ꓓꓴ ꓔꓯ ꓫꓬꓹ ꓖꓶ ꓐ ꓡ ꓟ ꓪꓽ ꓠꓬꓲˍ ꓟ꓿ ꓞꓳ ꓫꓵꓻ ꓔꓯ ꓥ ꓟꓲ ꓢꓯꓸ ꓡ ꓝꓲ ꓐ ꓡ ꓟ ꓪꓽ ꓠꓬꓲˍ ꓟ꓿ ꓬꓲ ꓚꓲ ꓛꓬ ꓥ ꓟꓲ ꓫꓵꓻˍ ꓟ ꓔꓯ ꓧꓪꓸ ꓡꓰ ꓢꓴ ꓪꓽ ꓠꓬꓲˍ ꓟ ꓪꓴ-ꓢ ꓠꓬ ꓠꓬꓲꓸ ꓟꓲ ꓣꓳ ꓘꓳ ꓣꓴ ꓟꓶ ꓗꓷ ꓟ ꓡꓯꓼ ꓫꓴ ꓥ ꓡꓳ ꓐꓯ ꓟ ꓔꓯ ꓥ ꓟꓲ ꓡꓳꓸ ꓟ꓿ ꓝꓮꓲ ꓕꓲ ꓘꓶꓽ ꓠꓬ ꓕꓲ ꓞꓲꓼ ꓕꓲ ꓑ ꓟ ꓐꓹ ꓐ ꓥ ꓡꓳ ꓐꓰ ꓟꓲ ꓐꓯ ꓔ ꓟ ꓔꓯ ꓡꓳꓸ ꓟ꓿ ꓕꓲ ꓞꓲꓼ ꓕꓲ ꓑ ꓐꓯ ꓕꓯ ꓠꓬ ꓟꓽ ꓡꓶꓸ ꓟꓽ ꓐꓬ ꓡꓰ ꓟ ꓔꓯ ꓐꓯ ꓠꓲꓹ ꓫꓵˍ ꓟ ꓥ ꓡꓳ꓿ ꓣꓳ ꓟꓲ ꓠꓯ ꓗꓪ ꓙꓳˍ ꓟ ꓣꓳ ꓮ ꓕꓯ ꓟꓲ ꓪꓽ ꓪꓴꓽ ꓘꓳ ꓔꓬ ꓟ ꓣꓳ ꓐꓱ ꓶ ꓮꓽ ꓘꓶꓸ ꓕꓶˍ ꓡꓳ ꓐꓰ ꓓꓵꓽ ꓙˍ ꓟ ꓮꓽ ꓐꓽ ꓮ ꓟ ꓥ ꓠꓬ ꓣꓳ ꓕꓯꓽ ꓢꓲ ꓢꓷꓸ ꓢꓴ ꓗꓴꓸ ꓢꓴ ꓝꓲ ꓠꓬ ꓟꓲ ꓠꓯ ꓗꓪ ꓟ ꓢꓲ ꓟꓲ ꓒꓴ ꓤ ꓫꓵ ꓤ ꓟꓳꓻ ꓓꓻˍ ꓟ ꓕꓲ ꓟꓬ ꓫꓵꓽ ꓠꓬ ꓐꓬ ꓡꓰ ꓗꓴ꓾ ꓑꓶꓸ ꓡꓰ ꓗꓴ꓾ ꓡꓶꓸ ꓡꓰ ꓗꓴ꓾ ꓡꓳꓹ ꓬꓰ ꓗꓴˍ ꓟ ꓔꓯ ꓣꓳ ꓡꓳꓸ ꓟ ꓡꓳ꓿ ꓖꓳ ꓡꓱ ꓥ ꓟꓲ ꓣꓳ ꓐꓱ ꓶ ꓮ ꓟꓶ ꓟ ꓤꓲ ꓦꓬꓼ ꓠꓬꓲ ꓗꓪ ꓥ ꓟꓲ ꓝꓮꓲ ꓡ ꓠꓹ ꓟ ꓤꓲ ꓦꓬꓼ ꓠꓬꓲ ꓐꓱ ꓶ ꓥ ꓟꓲ ꓟꓽ ꓡꓶꓸ ꓟꓽ ꓐꓬ ꓡꓰ ꓡꓰ ꓦ ꓡꓱ ꓐꓳ ꓓꓻˍ ꓟ ꓠꓬ ꓠꓬꓲꓸ ꓟꓲ ꓣꓳ ꓟꓶ ꓡꓰ ꓟ ꓪꓴ-ꓢ ꓬꓲ ꓡꓯꓼ ꓫꓴ ꓬꓰ ꓢꓴ ꓥ ꓡꓳ ꓐꓯˍ ꓟ ꓔꓯ ꓣꓳ ꓪꓴꓸ ꓟꓴ ꓪ ꓟ ꓥ ꓡꓳ꓿ ꓝꓮꓲ ꓕꓲ ꓘꓶꓽ ꓠꓬ ꓢꓲ ꓡꓲ ꓟ ꓖꓶ ꓢꓴ ꓢꓲ ꓒꓽ ꓥ ꓡꓳ ꓐꓰ ꓐꓯ ꓓꓻ ꓟ ꓔꓯ ꓥ ꓟꓲ ꓣꓳ ꓡꓳ ꓟꓴ ꓡꓳ꓿ ꓢꓲ ꓡꓲ ꓟ ꓖꓶ ꓢꓴ ꓐꓰ ꓐꓯ ꓕꓯ ꓠꓬ ꓟꓲ ꓦꓲ ꓕꓳ ꓥꓳ ꓔꓯ ꓠꓽ ꓡꓰ ꓝꓲ ꓐ ꓡ ꓢꓴ ꓫꓸ ꓟ ꓔꓳꓹ ꓜꓳꓽ ꓡ ꓕꓯ ꓢꓲ ꓡꓲ ꓐꓰ ꓔꓬ ꓟꓶ ꓡꓰ ꓝꓲ ꓢꓴ ꓔꓬ ꓐ ꓡ ꓝꓲ ꓢꓴ ꓥ ꓡꓳ ꓐꓯˍ ꓟ ꓔꓯ ꓣꓳ ꓡꓳ ꓟꓴ ꓡꓳ꓿ ꓣꓳ ꓠꓬꓲꓸ ꓟꓲ ꓡꓳ ꓟꓲ ꓟꓲ ꓗꓪ ꓡꓳꓸ ꓠꓬꓲ ꓗꓷ ꓕꓯ ꓠꓬ ꓡꓳ ꓟꓲ ꓟꓲ ꓗꓪ ꓔꓳꓹ ꓜꓳꓽ ꓔꓬ ꓟ ꓠꓻ ꓓꓴ ꓒꓬꓽ ꓓꓴ ꓝꓲ ꓠꓬ ꓟꓵꓽ ꓘꓳꓼ ꓫꓵꓽ ꓪꓴ ꓬꓲ ꓫꓵꓽ ꓬꓲ ꓙꓰ ꓔꓯ ꓣꓳ ꓡꓳꓸ ꓠꓬꓲ ꓗꓷ ꓕꓯ ꓠꓬ ꓣꓳ ꓐꓱ ꓶ ꓥꓳ ꓡꓳꓸ ꓓꓴ ꓟꓽ ꓙꓳ꓾ ꓢꓯꓼ ꓣꓴ ꓓꓴ ꓟꓽ ꓙꓳ꓿ ꓣꓳ ꓠꓲꓹ ꓟ ꓠꓯꓸꓼ ꓗꓪ ꓕꓳ ꓥꓳ ꓡꓰ ꓐꓲ ꓡꓰ ꓝꓲˍ ꓡꓳ꓿ ꓕꓲ ꓟ ꓔꓯ ꓡꓳꓸ ꓠꓬꓲ ꓗꓷ ꓕꓯ ꓠꓬ ꓠꓲꓹ ꓟ ꓠꓯꓸꓼ ꓗꓪ ꓢꓴ ꓡ ꓟ ꓕꓳ ꓥꓳ ꓔꓳꓹ ꓜꓳꓽˍ ꓟ ꓡꓰ ꓐꓰ ꓕꓯꓽ ꓢꓲ ꓗꓪ ꓥ ꓟꓲ ꓢꓲ ꓡꓲ ꓟ ꓟꓽ ꓙꓳ꓿ ꓕꓯꓽ ꓢꓲ ꓗꓪ ꓥ ꓟꓲ ꓕꓳ ꓥꓳ ꓬꓲ ꓫꓵꓽ ꓬꓲ ꓙꓰ ꓫꓸ ꓘꓶꓻ ꓓꓴ ꓬꓲ ꓫꓵꓽ ꓬꓲ ꓙꓰ ꓔꓯ ꓣꓳ ꓡꓳꓸ ꓟꓴˍ ꓡꓳ꓿ ꓣꓳ ꓚꓲ ꓛꓬ ꓥ ꓟꓲ ꓘꓳ ꓣꓴ ꓟꓶ ꓔꓬ ꓟ ꓔꓳꓹ ꓜꓳꓽ ꓔꓬ ꓟ ꓥ ꓡꓳ꓿ ꓕꓱ ꓡꓱ ꓡꓱ ꓫꓵꓽ ꓦꓬꓼ ꓠꓬꓲ ꓗꓪ ꓢꓲ ꓡꓲ ꓐꓰ ꓣꓳ ꓡꓯ ꓔꓬ ꓐ ꓡ ꓝꓲ ꓢꓴ ꓠꓬ ꓠꓬꓲꓸ ꓟꓲ ꓣꓳ ꓘꓳ ꓣꓴ ꓟꓶˍ ꓟ ꓡꓯꓼ ꓫꓴ ꓬꓰ ꓢꓴ ꓥ ꓡꓳ ꓐꓯˍ ꓟ ꓔꓯ ꓣꓳ ꓡꓳ ꓟꓴˍ ꓟ ꓥ ꓡꓳ꓿ ꓣꓳ ꓮꓽ ꓢꓳ ꓐꓯ ꓗꓷ ꓟ ꓓꓵꓽ ꓙꓽ ꓟꓶ ꓓꓴ ꓖꓪ ꓙꓱ ꓙ ꓒ ꓪꓽ ꓠꓬꓲˍ ꓟ ꓪꓴ-ꓢ ꓕꓲ ꓞꓲꓼ ꓕꓲ ꓑ ꓟ ꓐꓹ ꓐ ꓢꓲ ꓡꓲ ꓟ ꓖꓶ ꓢꓴ ꓢꓲ ꓒ ꓕꓱ ꓟꓬ ꓫꓵꓽ ꓟ ꓔꓯ ꓣꓳ ꓪꓴꓸ ꓠꓶꓸ ꓗꓪ ꓡꓰ ꓢꓷꓸ ꓢꓲ ꓠꓬꓲ ꓟꓽ ꓡꓳ꓿ ꓪꓴꓸ ꓠꓶꓸ ꓗꓪ ꓡꓰ ꓢꓷꓸ ꓕꓲ ꓖ ꓠꓬ ꓙꓲ ꓖꓴ ꓟꓽ ꓙꓳ ꓐꓯˍ ꓟ ꓔꓯ ꓥ ꓟꓲ ꓣꓳ ꓢꓳ ꓣꓴ ꓠꓹ ꓟ ꓥ ꓡꓳ꓿ ꓣꓳ ꓪꓴꓸ ꓠꓶꓸ ꓗꓪ ꓢꓷꓸ ꓢꓲ ꓠꓬꓲ ꓠꓲꓹ ꓟ ꓗꓪ ꓘꓳ ꓣꓴ ꓠꓲꓹ ꓟ ꓗꓪ ꓘꓳ ꓣꓴ ꓗꓷ ꓟ ꓐꓰ ꓕꓲ ꓡꓰ ꓡꓯꓼ ꓕꓲ ꓣꓱꓽ ꓬꓰ ꓢꓲ ꓠꓬꓲ ꓡꓰ ꓣꓳ ꓐꓱ ꓶ ꓣꓳ ꓘꓳ ꓣꓴ ꓟꓶˍ ꓟ ꓡꓯꓼ ꓫꓴ ꓬꓰ ꓢꓴ ꓐꓰ ꓕꓲ ꓪꓺꓼ ꓔ ꓞꓹ ꓟ ꓬꓲ ꓙꓲ ꓖꓴ ꓬꓲ ꓐꓶꓽ ꓕꓱ ꓟꓬ ꓫꓵꓽ ꓟ ꓔꓯ ꓣꓳ ꓡꓯꓼ ꓕꓲ ꓘꓳ ꓣꓴ ꓟꓶ ꓢꓲ ꓠꓬꓲ ꓐꓲ ꓜꓲꓼˍ ꓟ ꓤꓲ ꓦꓬꓼ ꓠꓬꓲ ꓔꓯ ꓣꓳ ꓘꓳ ꓣꓴ ꓟꓶˍ ꓟ ꓥ ꓡꓳ ꓐꓯˍ ꓟ ꓔꓯ ꓥ ꓟꓲ ꓣꓳ ꓢꓯꓼ ꓜꓴ ꓠꓹ ꓟ ꓥ ꓡꓳ꓿ ꓖꓳ ꓟ ꓐꓳ ꓓꓴ ꓬꓲ ꓪꓴꓸ ꓕꓲ ꓘꓶꓽ ꓣꓳ ꓢꓯꓼ ꓜꓴ ꓗꓷ ꓟ ꓠꓬ ꓪꓴ-ꓢ ꓡꓰ ꓖꓶ ꓡ ꓟ ꓡꓯꓼ ꓫꓴ ꓥ ꓕ ꓑꓳꓸ ꓠꓬ ꓣꓳ ꓐꓱ ꓶ ꓐꓲ ꓜꓲꓼˍ ꓟ ꓥ ꓡꓳ ꓐꓯˍ ꓟ ꓔꓯ ꓠꓬꓲꓸ ꓟꓲ ꓣꓳ ꓢꓯꓼ ꓜꓴ ꓢꓲ ꓠꓬꓲ ꓢꓯꓼ ꓔꓬ ꓓꓴ ꓬꓲ ꓡꓯ꓿ ꓠꓬꓲ ꓘꓶꓽ ꓕꓲ ꓘꓶꓽ ꓗꓪ ꓠꓬ ꓪꓴ-ꓢ ꓡꓯꓼ ꓫꓴ ꓬꓰ ꓢꓴ ꓔꓯ ꓘꓳ ꓣꓴ ꓢꓲ ꓠꓬꓲ ꓣꓳ ꓬꓲ ꓠꓯꓸꓼ ꓗꓪ ꓢꓯꓸ ꓔꓬ ꓢꓴ ꓐꓱ ꓶ ꓠꓬ ꓬꓲ ꓐꓶꓻ ꓮꓽ ꓟꓬꓹ ꓙꓳ ꓡꓳ ꓐꓯˍ ꓟ ꓔꓯ ꓥ ꓟꓲ ꓣꓳ ꓓꓵꓽ ꓙꓽ ꓢꓲ ꓠꓬꓲ ꓣꓳ ꓬꓰ ꓢꓴ ꓗꓪ ꓐꓰ ꓟꓶˍ ꓟ ꓬꓲ ꓐꓶꓻ ꓐꓳ ꓟꓬ ꓟ ꓔꓯ ꓠꓬꓲ ꓣꓳ ꓒꓱ ꓡꓰ ꓘꓳ ꓣꓴ ꓢꓲ ꓠꓬꓲ ꓞꓳ ꓫꓱ ꓬꓲ ꓡꓯ ꓐꓰ ꓢꓯꓼ ꓜꓴ ꓠꓲꓹ ꓫꓵˍ ꓟ ꓥ ꓡꓳ꓿ ꓖꓳ ꓟ ꓐꓴ ꓓꓴ ꓠꓲꓹ ꓠꓵ ꓟ ꓤ ꓠꓬꓲ ꓤ ꓐꓴ 2021 ꓘꓳꓼ ꓟ ꓬꓰ-ꓢꓴ ꓦꓵꓻ ꓟ ꓦꓬꓼ ꓠꓬꓲ ꓗꓪ ꓣꓳ ꓐꓴ ꓠꓬ ꓐꓲ ꓜꓲꓼˍ ꓟ ꓪꓴ-ꓢ ꓡꓲ ꓖꓶ ꓡ ꓟ ꓡꓯꓼ ꓫꓴ ꓥ ꓟ ꓬꓰ-ꓢꓴ ꓔꓯ ꓣꓳ ꓘꓳ ꓣꓴ ꓟꓶ ꓗꓷ ꓟ ꓡꓰ ꓐꓰ ꓬꓲ ꓖꓶ ꓡ ꓟ ꓬꓲ ꓐꓶ ꓔꓯ ꓠꓬꓲ ꓣꓳ ꓒ ꓐꓲ ꓒ ꓡꓳ ꓘꓳ ꓣꓴ ꓟꓶ ꓢꓴ ꓒꓲꓼ ꓡ ꓢꓲ ꓠꓬꓲ ꓣꓳ ꓚꓳ ꓡꓳ ꓚꓳ ꓫꓵ ꓗꓪ ꓔꓬ ꓢꓴ ꓮꓽ ꓟꓬꓹ ꓔꓯ ꓥ ꓟꓲ ꓡꓯꓼ ꓫꓴ ꓖꓳ ꓟ ꓑꓯꓹ ꓖꓶ ꓐ ꓡ ꓢꓴ ꓣꓳ ꓣꓴ ꓬꓰ ꓡꓯ ꓐꓰ ꓙꓲ-ꓢꓴ ꓐꓰ ꓕꓲ ꓠꓲꓹ ꓕꓲ ꓪꓽ ꓢꓯꓼ ꓢꓴ ꓙ ꓡꓯꓽ ꓘꓳ ꓠꓲꓹ ꓫꓵ ꓟ ꓕꓲ ꓠꓬ ꓛꓬ ꓥ ꓡꓳ꓿ ꓑ ꓙꓽ ꓢꓴ ꓮꓽ ꓙꓵ ꓢꓴ ꓔꓯ ꓪꓴ-ꓢ ꓣꓳ ꓙꓳ ꓟ ꓪꓴ-ꓢ ꓤ ꓔꓲ ꓢꓴ ꓙꓲ-ꓢꓴ ꓠꓬ ꓫꓸ ꓙꓵˍ ꓟ ꓟꓲ ꓠꓯ ꓗꓪ ꓬꓲ ꓬꓰ ꓡ ꓐꓬꓱꓼ ꓡꓶꓽ ꓟ ꓟꓴꓽ ꓗꓪ ꓟꓬꓱ ꓓꓳꓽ ꓡꓳ ꓗꓷ ꓢꓴ ꓟꓲ ꓠꓯ ꓞꓳ ꓤ ꓔꓯ ꓚꓳ ꓙ ꓠꓹ ꓟ ꓪꓴ-ꓢ ꓤ ꓔꓲ ꓢꓴ ꓙꓲ-ꓢꓴ ꓠꓬ ꓚ ꓣꓳˍ ꓟ ꓠꓲꓹ ꓟ ꓡꓰ ꓟꓲ ꓠꓯ ꓗꓪ ꓥꓪ ꓐꓱ ꓶ ꓙꓱ ꓤ ꓮ ꓟꓳ ꓡꓳ ꓞꓳ ꓗꓪ ꓪꓴ-ꓢ ꓠꓱ ꓠꓲꓹ ꓔꓯ ꓥꓪ ꓡꓳ ꓟꓪ ꓡꓳ ꓠꓲꓹ ꓠꓵ ꓟ ꓬꓲ ꓠꓬꓲ ꓐꓯ ꓪꓴ-ꓢ ꓬꓲ ꓣꓱꓽ ꓛꓰ ꓔꓯ ꓘꓳ ꓣꓴ ꓡꓯ ꓐꓱ ꓡ ꓟ ꓗꓴ ꓤ ꓕꓲ ꓞꓲ ꓝꓴꓲ ꓙꓳ ꓢꓴ ꓐꓱ ꓶ ꓥꓳ ꓡꓳ ꓓꓴ ꓛꓲ ꓡꓯ ꓐꓱ ꓡ ꓡꓳ ꓒꓱ ꓗꓪ ꓡꓯ ꓖꓴ ꓔꓬ ꓢ ꓤ ꓔꓲ ꓢꓴ ꓙꓲ-ꓢꓴ ꓠꓬ ꓫꓸ ꓙꓵˍ ꓟ ꓟꓲ ꓠꓯ ꓗꓪ ꓬꓲ ꓬꓰ ꓡ ꓐꓬꓱꓼ ꓡ ꓟ ꓟꓴꓽ ꓗꓪ ꓟꓬꓱ ꓓꓳꓽ ꓡꓳ ꓗꓷ ꓢꓴ ꓟꓲ ꓠꓯ ꓞꓳ ꓤ ꓔꓯ ꓚꓳ ꓙ ꓠꓹ ꓟ ꓢ ꓤ ꓔꓲ ꓢꓴ ꓙꓲ-ꓢꓴ ꓠꓬ ꓚ ꓙꓽ ꓣꓳ ꓟ ꓟꓲ ꓟ ꓡꓰ ꓟꓲ ꓠꓯ ꓗꓪ ꓥꓪ ꓐꓱ ꓶ ꓙꓱ ꓤ ꓮ ꓟꓳ ꓡꓳ ꓕꓴ ꓗꓪ ꓪꓴ-ꓢ ꓠꓱ ꓠꓲ ꓔꓯ ꓥꓪ ꓡꓳ ꓟ ꓡꓳ꓿ ꓠꓲ ꓠꓴ ꓟ ꓬꓲ ꓠꓬꓲ ꓐꓯ ꓪꓴ-ꓢ ꓬꓲ ꓣꓱꓽ ꓛꓰ ꓔꓯ ꓘꓳ ꓣꓴ ꓡꓯ ꓐꓱ ꓡꓱ ꓟ ꓘꓳ ꓤ ꓕꓲ ꓢꓲ ꓝꓮꓲ ꓙꓳ ꓢꓴ ꓐꓱ ꓶ ꓥꓳ ꓡꓳ ꓓꓳ ꓛꓲ ꓡꓯ ꓐꓱ ꓡꓱ ꓦꓶ ꓡꓳ ꓒꓱ ꓗꓪ ꓡꓯ